ᐱᓕᕆᖃᑎᖃᕈᓐᓇᕐᒪᑦ ᑖᒃᑯᓂᖓ Arctic Circle-ᒥ ᐱᕚᑦᓯᒃᑯᓐᓂ 12-ᓂᒃ ᐱᓕᕆᖃᑎᒌᓐᓇᖅᐸᒃᑲ ᐃᓕᓐᓂᐊᕐᕖᑦ ᒥᑭᓂᖅᓴᓂ, ᐲᔭᖅᐸᓪᓕᐊᕗᒍᓪᓗ ᖁᑦᓯᖕᓂᖃᓐᓂ ᐃᓕᓐᓂᐊᖅᑐᓂ. ᑖᒃᑯᓂᖓ ᐲᔭᖅᐸᓪᓕᐊᓚᐅᖅᑐᖅ 2004-ᒥ. ᐲᔭᖅᐸᓪᓕᐊᑎᓪᓗᒍ ᑖᒻᓇ ᐊᑎ ᖃᐃᑕᐅᓚᐅᖅᑐᖅ ᐱᕚᑦᓯ, ᐲᔭᖅᐸᓪᓕᐊᑎᓪᓗᒍ ᖃᐃᑕᐅᓚᐅᖅᑐᖅ ᐃᓄᑐᖃᕐᒥᒃ Agnes Hardy-ᒥᒃ ᐃᓄᑐᖃᐅᔪᖅ. ᖃᐃᓚᐅᒪᒍ ᑖᒻᓇ ᑐᑭᖃᖅᖢᓂ ᐅᑉᓗᖅ ᐲᔭᖅᐸᓪᓕᐊᓕᓵᖅᑎᓪᓗᒍ ᓂᕆᐅᖕᓂᖃᖅᖢᑎᒃ ᐆᒻᒪᑎᑦᑎᖕᓂ. ᑖᒻᓇ ᐅᑉᓗᕐᒥᑖᖅ ᐲᔭᖅᐸᓪᓕᐊᓕᕐᒪᑦ. 2004-ᒥ ᑖᒃᑯᐊ ᑕᐅᑐᒐᕆᓚᐅᒃᑲᕗᑦ ᐃᓕᓐᓂᐊᕐᕖᑦ ᐃᓗᐊᓂ ᑖᒃᑯᐊ ᒥᑭᓂᖅᓴᓂ ᐃᓕᓐᓂᐊᒐᓂᒃᑳᖓᑕ ᐱᓕᕆᖃᑎᒋᕙᒃᖢᒋᑦ ᐊᒻᒪᓗ ᑖᒃᑯᓂ ᓂᓕᒃᓴᓂᒡᓗ ᐃᓗᓕᖃᖅᖢᓂᒃ ᓯᑕᒪᓂᒃ ᑖᒃᑯᐊ ᐃᓕᓐᓂᐊᕐᕖᑦ ᐃᓗᐊᓂ ᒪᒃᑯᒃᑐᑦ ᑖᒃᑯᐊ ᐱᓕᕆᖃᑎᒋᑉᓗᒋᑦ ᐃᓕᓐᓂᐊᕐᕕᖕᓂᒃ ᐃᓕᓐᓂᐊᖅᑎᑦᓯᔩᑦ ᐃᓱᒪᑕᖏᓐᓂᒡᓗ ᐃᓕᓐᓂᐊᖅᑎᑦᓯᔩᓪᓗ ᐃᑲᔪᖅᑎᖏᓐᓂᒃ ᑖᒃᑯᐊ ᐱᓕᕆᖃᑎᒋᑉᓗᒋᑦ ᐃᓕᓐᓂᐊᖅᑐᐃᑦ ᓯᕗᓕᖅᖢᒋᑦ ᐃᑲᔪᖅᖢᒋᑦ ᑖᒃᑯᓂᖓ ᑎᓕᖅᑲᑎᒍᑦ ᐊᒻᒪᓗ ᓯᕗᓕᕐᓂᕐᒥᒃ ᑖᒃᑯᓂᖓ ᐱᖅᑯᓯᒃᑯᓪᓗ ᐃᓕᓐᓂᐊᖅᑎᑦᓯᑦᑐᑎᖕᓂᒡᓗ. ᑖᑉᓱᒪ ᐃᓕᓐᓂᐊᕐᕕᒃ ᐃᓗᐊᓂ ᑖᒃᑯᓂᖓ ᐋᖅᑭᒃᓱᐃᓂᖃᕐᒪᑦ ᑖᒃᑯᓂᖓ ᐃᓕᓐᓂᐊᕈᑎᓂᒃ ᐊᓪᓚᒌᒃᑐᓂᒃ ᐱᖅᑯᓯᑐᖃᑉᑎᖕᓂᒃ ᐃᓕᓐᓂᐊᖅᑎᓪᓗᒋᑦ ᐊᖓᔪᖅᑳᕆᔭᐅᔪᓪᓗ ᐅᖃᖃᑎᒋᕙᒃᖢᒋᑦ. ᒥᑭᓂᖅᓴᐃᑦ ᑖᒃᑯᐊ ᖁᕕᐊᒋᔭᒃᑲ 7-ᓂᒃ ᓴᓇᑦᑕᐃᓕᓐᓂᒃ ᐱᓕᕆᖃᑎᒋᕙᒃᑲᑉᑎᒍ ᐃᓕᓐᓂᐊᕐᕖᑦ ᐃᓗᐊᓂ ᑐᙵᕕᖃᖅᖢᒋᑦ ᑖᒃᑯᓂᖓ ᐃᓕᓐᓂᐊᖅᑎᑦᓯᑦᑐᓯᕐᓂᒃ. ᒪᓕᕈᐃᖅᑕᖅᖢᒍ ᓴᓇᑦᑕᐃᓕᐅᑉ ᐊᑲᓂᖓᓂ ᑐᒃᓯᐊᕐᓂᖅ ᓯᕗᓪᓕᕐᒥᓪᓗ ᐊᒻᒪᓗ ᓯᑕᒪᖓᓂ ᐃᑲᕐᕋᐅᑉ ᐃᓗᐊᓂ ᐱᓕᕆᖃᑎᒋᑉᓗᒋᑦ ᑖᒃᑯᐊ ᐃᓕᓐᓂᐊᖅᑎᑦᓯᒋᑉᓗᒋᑦ ᐅᐱᒍᓱᖕᓂᕐᒥᒃ, ᓇᒡᓕᖕᓂᕐᒥᒃ, ᓯᓚᑐᓂᕐᒥᒃ ᐊᒻᒪᓗ ᑲᑉᐱᐊᓱᖕᓂᕐᒥᒃ ᑖᒃᑯᐊ ᒥᒃᓴᖃᕐᓂᕐᒥᒡᓗ ᑖᒃᑯᓂᖓ. ᐃᓄᑐᖃᐃᓪᓗ ᖃᐃᖁᕙᒃᐸᕗᑦ ᐅᖃᓕᒋᐊᖅᑕᖅᑎᓪᓗᒋᑦ. ᐊᓪᓚᒌᒃᑐᓂᒃ ᐃᓕᓐᓂᐊᖅᑎᑦᓯᓯᒪᕗᒍᑦ ᑖᒃᑯᓂᖓ 2004-ᒥ ᐱᒋᐊᖅᑎᓪᓗᒍ ᕿᓚᐅᑎᕋᓛᓂᒡᓗ, ᕿᓚᐅᑎᓂᒡᓗ ᐊᖏᓂᖅᓴᓂᒡᓗ ᑲᒥᓕᐅᖅᐸᒃᖢᑕᓗ ᓱᖓᐅᔭᓕᖕᓂᒡᓗ ᓴᖅᑲᕐᒥᐅᑕᓂᒃ ᐃᓕᓐᓂᐊᖅᑎᑦᓯᓯᒪᕗᒍᑦ ᑐᐱᕐᓂᒡᓗ ᐊᒻᒪᓗ ᒧᒥᕆᓱᑉᑎᖕᓂᒃ ᑐᑭᓯᑎᓪᓗᒋᓪᓗ ᐃᓕᓐᓂᐊᖅᑎᑦᓯᑦᑐᓯᕐᓂᒃ ᐊᔭᐅᑉᐱᐊᓂᒡᓗ ᑖᒃᑯᓂᖓ ᖃᓄᖅ ᐊᑐᖅᑕᐅᕙᖕᒪᖔᑕ. ᖁᕕᐊᓇᐃᓐᓇᐅᔭᖅᐳᖅ ᑖᒃᑯᐊ ᐱᓕᕆᐊᓕᕐᓗᒋᑦ ᐊᔾᔨᒌᙱᑦᑐᑦ ᐳᐃᒍᖅᑕᐃᓕᕐᓗᒋᑦ ᐃᓕᓐᓂᐊᖅᑎᑦᓯᑦᑐᓯᑦ ᓇᑭᙶᕐᒪᖔᑕᓗ, ᓇᑭᙶᕐᓂᑰᒻᒪᖔᑕᓗ. ᐊᔾᔨᐅᙱᒻᒪᑕ ᑖᒃᑯᐊ ᐃᓕᓐᓂᐊᖅᑎᑦᓯᑦᑐᓯᑦ ᐳᐃᒍᖅᑕᐃᓕᕐᓗᒋᑦ ᓇᑭᙶᕐᒪᖔᑕ ᐃᖕᒥᒃᑰᓕᖓᔪᑦ. Ojibwe-ᒥᙶᕐᓗᐊᕕᑦ, Ojibwe-ᒥᙶᕐᓗᐊᕕᑦ, Mohawk-ᒥᙶᕐᓗᐊᕕᑦ. ᐃᓕᓐᓂᐊᒐᓂᒃᑳᖓᑕ ᐃᓕᓐᓂᐊᓕᖓᕗᑦ ᑖᒃᑯᐊ ᑕᐅᑐᒃᖢᒋᑦ ᐃᓕᓐᓂᐊᖅᑐᑦ ᐃᓕᓐᓂᐊᒐᓂᒃᓯᒪᓕᕌᖓᑕ ᐱᓕᕆᐊᕆᕙᒃᑐᒍᑦ ᑎᒥ, ᐱᖅᑯᓯᖅ, ᐃᓱᒪᓕᕆᓂᖅ ᐊᒻᒪᓗ ᐃᒃᐱᖕᓂᐊᕐᓂᓕᕆᓂᖅ. ᑖᒃᑯᐊ ᐊᑕᔫᖕᒪᑕ ᑖᑉᓱᒧᖓ ᐃᓅᓯᕐᒧᑦ. ᑖᒃᑯᐊ ᐃᓱᓕᑦᓱᐃᑦᑑᖕᒪᑕ ᐊᑐᐃᓐᓇᐅᔭᖅᐸᖕᒪᑕᓗ. ᓄᑖᒥᒡᓗ ᓴᑦᕿᑦᑐᖃᐃᓐᓇᐅᔭᖅᐸᒃᐳᖅ ᑖᒃᑯᓂᖓ ᐃᖢᐊᖅᓴᐅᑎᓂᒃ ᐃᓅᓯᕐᒧᑦ ᓇᒧᖕᓗ ᑐᕌᖓᒪᖔᑕ. ᑖᒃᑯᐊ ᕿᒥᕐᕈᔭᐅᓚᐅᖅᐳᑦ ᑭᑐᓗᒃᑖᖅ ᑖᒃᑯᐊ ᐃᓚᐅᖃᑕᐅᓚᐅᖅᑐᖅ ᐋᖅᑭᒃᓱᖅᓯᒪᔪᒥᒃ ᐃᖏᓪᕋᓂᖃᑦᓯᐊᓚᐅᖅᐳᑦ. 100%-ᖑᙱᑦᑐᒐᓗᐃᑦ ᑭᓯᐊᓂ 70%-ᖑᓪᓗᐊᖅᑐᖅ ᐃᓕᓐᓂᐊᓚᐅᖅᑐᖅ ᐃᓚᐅᖃᑕᐅᓚᐅᖅᑐᖅ ᑖᑉᓱᒪᓂ ᐋᖅᑭᒃᓱᖅᓯᒪᔪᒥ. ᐃᓕᓐᓂᐊᕐᕕᐅᑉ ᐃᓗᐊᓂ ᐅᕝᕙᓘᓐᓃᑦ ᐃᓕᓐᓂᐊᒐᓂᒃᑳᖓᑕ ᑖᒃᑯᐊ ᑲᑎᓪᓗᒋᑦ ᑕᐅᑐᒃᖢᒋᑦ ᐃᖏᓪᕋᓂᖃᑦᓯᐊᓚᐅᖅᑐᖅ ᑖᒃᑯᐊ ᐃᓕᓐᓂᐊᓚᐅᖅᑐᓗᒃᑖᑦ ᑐᓴᖅᖢᒋᑦ ᐃᓕᓐᓂᐊᓚᐅᖅᑐᓂᒃ ᖁᕕᐊᓇᖅᐳᖅ. How we sum up our program is through success stories. When we hear success stories from our students, ᐅᒃᐱᕈᓱᒃᐳᖓ ᓄᓇᖅᑲᖅᑳᖅᑐᐃᑦ ᐃᓕᓐᓂᐊᖅᑎᑦᓯᑦᑐᓯ ᐅᑎᖅᐸᓪᓕᐊᖕᒪᑕ ᐃᓚᒌᑉᓗᒋᑦ ᑖᒃᑯᐊ ᖃᑉᓗᓈᑦ ᐃᓕᓐᓂᐊᖅᑎᑦᓯᑦᑐᓯ. ᐳᐃᒍᖅᑕᐃᓕᕐᓗᒋᑦ ᐃᓕᓐᓂᐊᖅᑎᑦᓯᑦᑐᓯ ᓯᑐᖃᐃᑦ. ᑖᒪᒃᑯᐊ ᓂᕆᕕᒡᔪᐊᕐᓃᑦ, ᐳᓗᐊᑦᓯᑦ, ᐊᒻᒪ ᒧᒥᕈᓰᑦ, ᐊᒻᒪᓗ ᖃᕐᒪᐃᑦ, ᖃᕐᒪᐃᓐᓂᓪᓗ ᐊᑐᒐᐅᕙᒃᑐᑦ, ᐃᓕᑉᐸᓪᓕᐊᑉᓗᒋᓪᓗ ᑐᒃᓯᐊᕈᓰᑦ, ᐊᒻᒪᓗ ᖃᓄᕐᓗ ᐱᕙᖕᒪᖔᑕ, ᑭᓯᐊᓂ ᐃᓚᓕᐅᑎᑉᓗᒋᑦ ᑖᒃᑯᐊ ᖃᑉᓗᓈᑦ ᐃᓕᓐᓂᐊᖅᑎᑦᓯᑦᑐᓯ ᐊᑐᒐᐅᔭᕆᐊᖃᕐᒪᑕ, ᐅᑉᓗᒥ ᑖᒃᑯᐊ ᑲᑎᓪᓗᒋᑦ ᐃᓕᓐᓂᐊᖅᑎᑦᓯᕙᒃᐳᒍᑦ. Learning about the fasting ceremonies, but also incorporating Western education into your life, because it's needed more than ever now, I think. to combine both worlds. ᐱᒻᒪᕆᐅᓂᖅᓴᐅᓚᐅᖅᓯᒪᙱᒻᒪᑦ ᐅᑉᓗᒥᑦᑐᑦ ᑕᐃᑉᓱᒪᓂᒥᑦ. ᖃᐅᔨᕆᓐᓇᕋᑉᑎᒍ ᑖᑉᑯᓂᖓ ᒥᒃᓯᖃᕐᓂᕐᓗ ᐃᓚᒋᔭᒃᑲᓐᓂᕐᓂᕐᓗ. ᖃᐅᔨᕆᓪᓗᑎᒍᓗ ᑖᑉᑯᓂᖓ ᐃᓕᓐᓂᐊᖅᑎᑦᑎᓱᐃᑦᑐᖃᑉᑎᖕᓂᒃ ᐃᒻᒪᖄ ᐃᓕᑕᕿᓂᖅ ᑕᒪᑦᑯᓂᖓ ᐃᓕᓐᓂᐊᕈᑎᓂ 2018-ᖑᓕᖅᐸᑦ Sudbury-ᒥ ᐱᒋᐊᓕᐅᕆᒃᑲᓐᓂᖅᐳᖓ. ᖃᐅᔨᕆᓐᓇᕋᑉᑎᒍ ᑖᑉᑯᓂᖓ 15 ᐊᓪᓛᒍᓂᒃ ᖃᓄᐃᒻᒪᑦ ᑖᑉᑯᐊ ᐃᓚᐅᖃᑕᐅᓂᖅ ᐃᓕᓐᓂᐊᖅᑎᑦᑎᓱᐃᒃᓴᐃᑦ ᐃᓅᓯᖅᐳᓪᓗ, ᐱᖅᑯᓯᖅᐳᓪᓗ ᐃᓚᐅᖃᑕᐅᓂᐊᔪᖅᐸᑦ. ᐊᒃᓱᕈᐃᓐᓇᐅᔭᖅᐳᖓ ᐱᓕᕆᔨᐅᑉᓗᖓ. ᑖᑉᑯᓂᖓ ᐃᓕᓐᓂᐊᕈᑎᒃᓴᓂᒃ ᐱᑕᖃᙱᓐᓂᕐᒥᒃ. ᑕᐃᑉᓱᒪᓂ ᐱᓐᓂᑰᓚᐅᖅᑐᓂᓗ ᓇᐅᒃᑰᕐᓂᕐᓗ, ᐊᒻᒪᓗ ᑖᑉᑯᐊ ᓈᓴᐅᓯᕆᓂᕐᒥᒃ ᐱᖃᙱᓐᓂᖅ. ᑖᑉᑯᐊᓗᒃᑖᑦ ᖃᑉᓗᓈᑦ ᐃᓕᓐᓂᐊᖅᑎᑦᑎᓱᐃᑦᑎᒍᑦ. ᐃᐊᓃᑦᑑᔭᙱᓐᓇᖅᐳᖓ ᐊᒃᓱᕈᐃᓐᓇᐅᔭᕐᓗᖓ, ᓄᓇᖃᖅᑳᖅᓯᒪᔪᐃᑦ ᐃᓕᓐᓂᐊᖅᓯᒪᔭᕆᖃᕐᓂᖏᓐᓂᒃ. ᑕᒪᒃᑯᐊ ᐊᑑᑎᒋᓕᖅᐸᒃᐸᒃᑲ. ᐅᒃᐱᕈᓱᒃᐳᖓ ᐹᓯᒃᑯᑦ ᑖᑉᑯᐊ ᐅᒃᑑᑎᒃᓴᐅᖕᒪᑦ ᓇᓂᓗᒃᑖᖅ ᐊᑐᕈᔫᓪᓗᐊᖅᑐᒥᒃ. ᐊᒥᓱᑦ ᑖᑉᑯᐊ ᑕᑦᖄᓂ ᖃᓄᐃᓕᐅᖅᐸᒻᒪᖔᑕ ᖃᐅᔨᒪᓂᒃᐸᙱᓐᓇᑉᑕ. ᑕᐃᒪ ᑎᑎᕋᖅᓯᒪᔭᖃᖅᐸᒃᑯᑉᑕ ᓄᓇᓂᒃ ᐊᑐᕆᐊᖃᒃᑲᑉᑎᖕᓂᒃ ᐅᒃᐱᕈᓱᒃᐳᖓ ᐃᖏᓪᓕᕐᓂᖃᑦᓯᐊᖅᐹᓪᓕᕋᔭᕐᒪᑦ ᐅᑉᓗᒥ. ᑐᑭᓯᐅᒪᔭᐅᑦᓯᐊᒫᕐᓗᓂ ᐊᑐᕆᐊᖃᒃᑲᑉᑎᖕᓂᒃ ᐱᑎᑕᐅᒍᑉᑕ ᑭᓯᐊᓂ ᐃᐊᓃᙱᒻᒪᑦ ᐊᐅᓚᑦᓯᙱᓐᓇᑉᑕ ᑮᓇᐅᔭᑎᒍᑦ ᐃᓕᓐᓂᐊᕈᑎᒃᓴᓂᒃ ᐋᖅᑭᒃᓱᖅᓯᒪᔪᓂᒃ. ᐊᒃᓱᕈᐃᓐᓇᕆᐊᖃᕋᑉᑕ ᑕᒪᒃᑯᐊ ᕿᓂᕐᓗᒋᑦ ᓇᑭᑦ ᐱᔭᕆᐊᖃᕐᒪᖔᑕ ᓈᒻᒪᙱᑦᓯᐊᒻᒪᕆᖕᒪᑦ ᐃᒻᒪᖄ ᑐᑭᓯᐅᒪᓐᓇᖅ. That financial part of our education or our program, and we're always having to fight tooth and nail for funding, which makes it kind of a little crazy, I guess. Crazy to understand that part. ᐅᕙᒍᑦ ᐊᔾᔨᐅᙱᑦᑐᑎᒍᑦ ᐃᓅᔪᑎᒍᑦ ᐅᖃᐅᔪᐃᓐᓇᐅᔭᖅᐸᒃᑲᑉᑕ ᐊᓪᓛᒍᓂ ᖄᖏᖅᑐᓂ ᐱᖃᕆᐊᖃᕋᑉᑕ ᓯᕗᓂᒃᓴᒧᑦ ᓇᖕᒥᓂᑉᑎᖕᓂᒃ ᐊᕕᒃᑐᖅᓯᒪᔪᓂᒃ ᐃᓕᓐᓂᐊᕈᑎᒃᓴᓂᒃ ᖃᐅᔨᒪᒐᑉᑕ ᓄᓇᓕᖁᑎᑉᑎᖕᓄᑦ ᓈᒻᒪᒃᑐᒥᒃ ᐃᓄᖁᑎᑉᑎᖕᓄᒡᓗ ᑭᓯᐊᓂ ᐊᐅᓚᑦᓯᙱᓐᓇᑉᑕ. ᐅᒃᐱᕈᓱᒃᐳᖓ ᑖᑉᑯᐊ ᐃᓕᓐᓂᐊᖅᑎᑦᑎᑐᓯᒃᓴᐃᑦ ᐱᔫᓪᓗᐊᖅᑎᑕᐅᔭᕆᐊᖃᕋᑉᑕ ᑕᒪᒃᑯᓂᖓ ᕿᓚᐅᑎᓂᒃ ᐊᑐᕐᓂᕐᒥᒃ, ᐃᖢᐊᖅᑲᐅᑎᖁᑎᑉᑎᖕᓂᒃ, ᐳᓗᐊᑦᓯᑎᒻᒥᒃ, ᐱᔫᓪᓗᐊᖅᑎᑕᐅᓂᔭᕋᑉᑕ ᑕᒪᒃᑯᓂᖓ ᐃᓕᓐᓂᐊᖅᑎᑦᑎᑐᓯᒃᓴᑉᑎᖕᓂᒃ ᐅᒃᑑᑎᒋᓗᒍ, ᐃᓕᓐᓂᐊᖅᑎᑦᓯᔨ, ᓈᓴᐅᑎᓂᒃ ᐃᓕᓐᓂᐊᖅᑎᑦᓯᔨ, ᐃᓕᓐᓂᐊᖅᑎᑦᑎᑐᓯᒃᓴᒥᓂᒃ, ᑖᑉᑯᓂᖓ ᐊᑐᖅᐸᒻᒪᑦ. ᐅᕙᒍᑦ ᑖᑉᑯᐊ ᐊᓪᓚᐅᔪᑎᒍᑦ. ᑖᑉᑯᓂᖓ ᐊᑐᖅᑎᑕᐅᓂᖅ ᐊᔪᖅᐱᑕ, ᐃᓅᑉᓗᑕ ᑕᒪᒃᑯᓂᖓ ᓇᓚᐃᑦᑑᑉᓗᑕ ᑭᑑᓂᑉᑎᖕᓂᒃ ᐊᓯᐅᔨᒥᐊᕆᐊᖃᙱᓐᓇᑉᑕ. ᑕᒪᒃᑯᐊ ᐅᖃᐅᓯᕗᑦ ᐊᓯᐅᔭᕆᐊᖃᙱᖦᖢᑎᒃ ᐊᒻᒪᓗ ᐃᓅᓯᖅᐳᑦ. ᐊᑑᑎᒋᐃᓐᓇᐅᔭᕆᐊᖃᕋᑉᑎᒍ ᐃᓅᓯᑉᑎᖕᓂᒃ ᑕᒪᒃᑯᐊ ᒥᒃᓯᖃᕐᓂᕐᓗ, ᐃᓚᒌᑦᓯᐊᒃᑲᓐᓂᕐᓂᕐᓗ ᑖᑉᑯᐊ ᐱᔭᕆᐊᖃᓕᖅᐳᑦ. ᐃᓂᖃᖅᑎᑎᒍᑦ ᖃᐅᒻᒪᖅᑎᑕᐅᓗᑕ ᓱᑉᓗᓕᐅᑉ ᐃᓱᐊᓂ ᐅᒃᐱᕈᓱᒃᐸᖓ ᒫᓐᓇᐅᔪᖅ. Gives us some light at the end of the tunnel, I believe, right now.